ꓣꓳ ꓠꓲꓹ ꓠꓵˍ ꓟ ꓡꓲ ꓢꓴ ꓬꓲꓼ ꓤ ꓠꓬꓲ ꓤ ꓐꓴ ꓔꓯ ꓙꓳ-ꓢ ꓟꓲ ꓗꓪ ꓐꓰ ꓪꓴ-ꓢ ꓐꓯ ꓘꓶ ꓗꓪ ꓐꓰ ꓝꓮꓲ ꓕꓲ ꓚ ꓦ ꓗꓪ ꓧꓪꓸ ꓛꓲ ꓠꓹ ꓟ ꓐꓱ ꓶ ꓢꓯꓼ ꓖꓶ ꓠꓲꓹ ꓫꓵˍ ꓡꓳ꓿ ꓕꓲ ꓧꓪꓹ ꓕꓲ ꓧꓪꓹ ꓠꓬ ꓣꓳ ꓠꓬ ꓟꓽ ꓙꓲ ꓟꓽ ꓓꓳꓽ ꓕꓱ ꓡꓱ ꓫꓵꓽ ꓑ ꓙꓽˍ ꓟ ꓗꓪ ꓐꓰ ꓓꓴꓽ ꓙꓽ ꓟꓬꓽˍ ꓟ ꓙꓴˍ ꓟ ꓕꓱ ꓡꓱ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓟꓴꓽ ꓗꓪ ꓕꓳ ꓶ ꓗꓴꓸ ꓞꓲ ꓕꓲ ꓕꓱ ꓗꓪ ꓮ ꓡꓲ ꓐꓳ ꓔ ꓡꓳ ꓐꓰ ꓐꓯ ꓕꓯ ꓠꓬ ꓟꓳꓻ ꓡꓳꓹ ꓬꓰˍ ꓟ ꓬꓲ ꓧꓪꓽ ꓧꓪꓽ ꓪꓴ-ꓢ ꓠꓬ ꓥꓪ ꓑꓬ ꓠꓬꓹ ꓖꓴ ꓥ ꓡꓳ ꓐꓰ ꓐꓯ ꓔ ꓡꓳ꓿ ꓖꓳ ꓟ ꓑꓳꓸ ꓓꓴ ꓣꓳ ꓠꓬ ꓣꓳ ꓪꓴ-ꓢ ꓠꓬ ꓟꓳꓻ ꓡꓳꓹ ꓬꓰˍ ꓟ ꓬꓲ ꓧꓪꓽ ꓧꓪꓽ ꓥ ꓡꓳ꓿ ꓬꓲ ꓘꓴꓽ ꓠꓯꓸ ꓗꓪ ꓣꓳ ꓔꓬ ꓔꓬ ꓕꓯ ꓠꓬ ꓬꓲ ꓓꓴ ꓡꓯꓼ ꓡꓰ ꓣꓳ ꓔꓯ ꓑꓲꓸ ꓔ ꓖꓶˍ ꓥꓳ꓿ ꓬꓲ ꓬꓰ-ꓢꓴ ꓢꓲꓽ ꓗꓪ ꓐꓰ ꓣꓳ ꓔꓯ ꓖꓽ ꓔ ꓖꓶˍ ꓥꓳ꓿ ꓖꓳ ꓟ ꓑꓳꓸ ꓓꓴ ꓟꓽ ꓙꓲ ꓟꓽ ꓫꓬꓻ ꓟ ꓠꓬ ꓣꓳ ꓟꓳꓻ ꓪ ꓥ ꓟꓲ ꓑ ꓙꓽ ꓪ ꓥ ꓟꓲ ꓣꓳ ꓔꓯ ꓟꓽ ꓛꓲ ꓡ꓾ ꓣꓳ ꓕꓲ ꓦꓲ ꓔꓯ ꓟꓽ ꓛꓲ ꓡ꓾ ꓣꓳ ꓘꓴ ꓜꓲ ꓞꓳ ꓗꓪ ꓟꓽ ꓛꓲ ꓡ ꓐꓰ ꓕꓱ ꓡꓱ ꓙꓱ ꓢꓲ ꓠꓲ ꓣꓳ ꓟꓷꓽ ꓠꓷꓹ ꓗꓪ ꓐꓰ ꓕꓱ ꓡꓱ ꓐꓯ ꓓꓳ ꓐꓰ ꓢꓯꓼ ꓖꓶ ꓠꓲꓹ ꓫꓵˍ ꓡꓳ꓿ ꓣꓳ ꓙꓱ ꓠꓲꓹ ꓗꓪ ꓐꓰ ꓐꓯ ꓓꓳ ꓡ ꓟ ꓐꓱ ꓘꓶꓽ ꓐꓯ ꓘꓶꓽ ꓕꓱ ꓟ ꓮꓽ ꓙꓵ ꓠꓯꓸ ꓔꓯ ꓠꓬ ꓪꓴ-ꓢ ꓥ ꓟꓲ ꓠ ꓠꓹ ꓔꓬ ꓡꓳ꓿ ꓠꓲꓽ ꓪ ꓔꓲ ꓢ-ꓓꓯ ꓥ ꓟꓲ ꓠ ꓠꓹ ꓔꓬ ꓡꓳ꓿ ꓖꓳ ꓟ ꓑꓳꓸ ꓓꓴ ꓕꓲ ꓠꓬꓲ ꓕꓲ ꓠꓬꓲ ꓠꓴ ꓐꓯ ꓓꓳ ꓡ ꓟ ꓐꓯ ꓘꓶꓽ ꓠꓬ ꓖꓳ ꓟꓽ ꓙꓲ ꓟꓽ ꓓꓳꓽ ꓕꓱ ꓡꓱ ꓫꓵꓽ ꓔꓯ ꓠ ꓠꓹ ꓢꓲ ꓠꓲ ꓟꓽ ꓙꓲ ꓟꓽ ꓙꓲ ꓠꓲꓹ ꓪꓴꓽ ꓡ ꓢꓲ ꓠꓲ ꓟꓽ ꓙꓲ ꓟꓽ ꓕꓱ ꓫꓵꓽ ꓐꓯ ꓓꓳ ꓡ ꓟ ꓕꓽ ꓗꓷ ꓬꓰ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓐꓯ ꓓꓳ ꓗꓷ ꓕꓯ ꓠꓬ ꓠꓴ ꓐꓯ ꓘꓶꓽ ꓕꓱ ꓟ ꓔꓯ ꓣꓴ ꓢꓲ ꓠꓲ ꓠꓲꓽ ꓪ ꓔꓲ ꓢ-ꓓꓯ ꓠꓴ ꓕꓲ ꓦꓲ ꓘꓴꓽ ꓠꓯꓸ ꓗꓪ ꓟꓲꓽ ꓬꓰ ꓡ ꓥꓳ꓿ ꓖꓳ ꓟ ꓑꓳꓸ ꓓꓴ ꓬ-ꓗꓴ ꓕꓳ ꓶ ꓗꓪ ꓣꓳ ꓟꓷꓽ ꓠꓷꓹ ꓡ ꓛꓱ ꓕꓯ ꓟ ꓠꓬ ꓮꓽ ꓘꓶꓸ ꓪꓽ ꓠꓬꓲˍ ꓡꓳ ꓐꓯ ꓮꓸ ꓔꓳꓸ ꓡꓰ ꓐꓰ ꓥ ꓡꓳ ꓐꓰ ꓐꓯ ꓔ ꓡꓳ꓿ ꓖꓳ ꓟ ꓑꓳꓸ ꓓꓴ ꓪꓴ-ꓢ ꓖꓶ ꓔ ꓟ ꓣꓳ ꓟꓷꓽ ꓠꓷꓹ ꓡ ꓛꓱ ꓣꓳ ꓓꓵꓽ ꓙꓽ ꓚꓱꓹ ꓕꓯ ꓟ ꓗꓪ ꓙꓲˍ ꓟ ꓐꓯ ꓘꓶꓽ ꓮꓽ ꓟꓬꓹ ꓑ ꓙꓽ ꓪ ꓠꓹ ꓟ ꓐꓱ ꓶ ꓠꓬ ꓪꓴ-ꓢ ꓐꓯ ꓘꓶꓽ ꓔꓯ ꓡꓯꓼ ꓟꓲꓽ ꓠꓲꓹ ꓣꓳ ꓠ ꓠꓹ ꓡꓯ ꓟꓸ ꓟꓲ ꓵ ꓡꓯ ꓪꓽ ꓘꓴ ꓡꓯ ꓐꓰ ꓢꓯꓼ ꓖꓶ ꓠꓲꓹ ꓫꓵˍ ꓡꓳ꓿ ꓣꓳ ꓠꓬ ꓕꓱ ꓡꓱ ꓫꓵꓽ ꓧꓪꓸ ꓛꓲ ꓡ ꓕꓯ ꓥ ꓟꓲ ꓬꓲ ꓪꓴꓸ ꓧꓪꓸ ꓛꓲ ꓡ ꓕꓯ ꓥ ꓟꓲ ꓐꓹ ꓐ ꓪꓴ-ꓢ ꓔꓯ ꓧꓪꓸ ꓧꓪ ꓐꓰ ꓐꓯ ꓢꓲ ꓠꓲ ꓐꓹ ꓐ ꓪꓴ-ꓢ ꓠꓴ ꓔꓯ ꓮꓽ ꓘꓶꓸ ꓠꓲꓹ ꓠꓵˍ ꓡꓳ꓿ ꓠꓴ ꓠꓬ ꓥꓪ ꓑꓬ ꓠꓬꓹ ꓖꓴ ꓥ ꓡꓳ꓿ ꓠꓴ ꓠꓬ ꓥꓪ ꓬꓲꓻ ꓧꓪꓽ ꓧꓪꓽ ꓥ ꓡꓳ꓿ ꓥꓪ ꓡꓯꓼ ꓶꓸ ꓡꓯꓼ ꓙꓬ ꓗꓪ ꓬꓲ ꓔꓴ ꓬꓲ ꓪꓸ ꓕꓱ ꓡꓱ ꓡꓱꓸ ꓬꓰˍ ꓟ ꓬꓲ ꓫꓵꓽ ꓬꓲ ꓙꓰ ꓓꓳꓽ ꓬꓰˍ ꓟ ꓑ ꓙꓽ ꓪ ꓥ ꓟꓲ ꓟꓳꓻ ꓪ ꓥ ꓟꓲ ꓥꓪ ꓔꓯ ꓟꓽ ꓔꓳꓹ ꓜꓳꓽ ꓝꓲ ꓐꓯˍ ꓟ ꓔꓯ ꓥꓪ ꓙꓱˍ ꓡꓳ ꓐꓰ ꓐꓯ ꓢꓲ ꓠꓲ ꓠꓴ ꓟꓷꓽ ꓠꓷꓹ ꓗꓪ ꓐꓰ ꓠꓴ ꓕꓱ ꓡꓱ ꓔꓴ ꓠꓯꓼ ꓠꓯꓼ ꓔꓴ ꓡ ꓕꓯ ꓟꓶ ꓘꓶꓽ ꓬꓲꓼ ꓔ ꓕꓯ ꓕꓱ ꓡꓱ ꓐꓯ ꓔꓬ ꓐꓯ ꓔꓯ ꓕꓯ ꓠꓬ ꓠꓴ ꓐꓯ ꓔꓬ ꓟ ꓐꓯ ꓘꓶꓽ ꓕꓯ ꓟ ꓗꓪ ꓪꓴ-ꓢ ꓢꓲꓽ ꓫꓬ ꓟ ꓦ ꓠꓬ ꓟꓲꓽ ꓬꓰ ꓡ ꓢꓲ ꓠꓲ ꓠꓴ ꓐꓱ ꓶ ꓶꓼ ꓤ ꓫꓵꓹ ꓤ ꓒꓲꓼ ꓡ ꓥꓳ꓿ ꓠꓴ ꓐꓱ ꓶ ꓙꓵꓻ ꓠꓲꓹ ꓒꓲꓼ ꓡ ꓥꓳ꓿ ꓖꓳ ꓟ ꓑꓳꓸ ꓓꓴ ꓠꓬꓲꓸ ꓠꓬꓲ ꓡꓳꓹ ꓬꓰˍ ꓟ ꓦꓬꓼ ꓠꓬꓲ ꓘꓴꓽ ꓠꓯꓸꓼ ꓗꓪ ꓟꓲ ꓠꓯ ꓦꓬꓼ ꓠꓬꓲ ꓕꓱ ꓟ ꓠꓬ ꓠꓻ ꓪꓴꓽ ꓔꓬ ꓟ ꓟꓲ ꓠꓯ ꓡꓰ ꓐꓰ ꓗꓷ ꓬꓰ ꓔꓬ ꓡꓳ꓿ ꓖꓳ ꓠꓬ ꓟꓽ ꓙꓲ ꓟꓽ ꓫꓬ ꓟ ꓓꓳꓽ ꓥ ꓟꓲ ꓬꓲ ꓫꓵꓽ ꓬꓲ ꓚꓰꓼ ꓣꓳ ꓠꓸ ꓑꓳꓼ ꓗꓪ ꓑ ꓙꓽ ꓪ ꓔꓬ ꓡꓳ ꓟꓳ ꓔꓬ ꓡꓳ ꓟꓳ꓿ ꓣꓳ ꓔꓬ ꓧꓪ ꓗꓪ ꓐꓰ ꓢꓷꓸ ꓪ ꓡꓳ ꓑ ꓙꓽ ꓪ ꓡꓳ ꓟꓳ꓿ ꓕꓲ ꓧꓪꓹ ꓕꓲ ꓧꓪꓹ ꓠꓬ ꓣꓳ ꓒꓬꓽ ꓔꓳꓹ ꓟꓬ ꓔꓳꓹ ꓪ ꓟꓳ ꓪ ꓟ ꓥ ꓟꓲ ꓮꓽ ꓟꓬꓹ ꓙꓳ ꓡꓳ꓿ ꓖꓳ ꓡꓱ ꓥ ꓟꓲ ꓣꓳ ꓢꓷꓸ ꓔ ꓓꓴ ꓠꓬ ꓣꓳ ꓠꓬ ꓬꓲ ꓧꓪ ꓧꓪ ꓐꓹ ꓐ ꓪꓴ-ꓢ ꓬꓲ ꓤ ꓟꓬ ꓥ ꓡꓳ꓿ ꓬꓲ ꓢꓲ ꓠꓲ ꓫꓴ ꓣꓴ ꓔ ꓟ ꓬꓲ ꓤ ꓟꓬ ꓥ ꓡꓳ꓿ ꓬꓲ ꓕꓲ ꓦꓲ ꓣꓳ ꓬꓲ ꓘꓴ ꓜꓲ ꓞꓳ ꓥ ꓡꓳ꓿ ꓖꓳ ꓟ ꓐꓳ ꓓꓳ ꓬꓲ ꓡꓰ ꓫꓴ ꓣꓴ ꓔ ꓟ ꓘꓴ ꓜꓲ ꓞꓳ꓾ ꓬꓲ ꓡꓰ ꓫꓴ ꓣꓴ ꓔ ꓟ ꓬꓲ ꓡ ꓞꓳ ꓔꓯ ꓬꓲ ꓠꓲꓹ ꓠꓵ ꓡꓳ꓿ ꓦ-ꓡꓱ-ꓡꓴ-ꓬ꓿ ꓬꓲ ꓠꓲꓹ ꓠꓵ ꓟ ꓑꓴ ꓓꓴ ꓙꓳ ꓬꓲ ꓡꓰ ꓔ ꓙ ꓥꓳ꓿ ꓬꓲ ꓓꓴ ꓡꓯ ꓡꓰ ꓑꓲ ꓔ ꓖꓶ ꓢꓲ ꓠꓲ ꓬꓲ ꓡꓰ ꓟꓽ ꓔꓳꓹ ꓜꓳꓽ ꓙꓳ ꓝꓲ ꓟꓳ꓿ ꓔꓳꓹ ꓜꓳꓽ ꓠꓹ ꓕꓯ ꓫꓸ ꓕꓱ ꓟ ꓗꓪ ꓐꓰ ꓣꓳ ꓐꓱ ꓶ ꓙꓲˍ ꓟ ꓢꓳ ꓣꓴ ꓓꓴ ꓡꓰ ꓒꓲꓼ ꓡ ꓝꓲˍ ꓥꓳ ꓟꓳ꓿ ꓮ ꓔꓳ ꓔꓳ ꓠꓲꓽ ꓪ ꓔꓲ ꓢ ꓔꓯ ꓡꓯꓼ ꓒꓯꓹ ꓗꓪ ꓪꓴ-ꓢ ꓟꓽ ꓡꓯꓼ ꓙꓱ꓿ ꓡꓯꓼ ꓙꓱˍ ꓟ ꓕꓱ ꓟ ꓠꓬ ꓣꓳ ꓙꓱ ꓠꓲꓹ ꓑ ꓙꓽˍ ꓟ ꓟꓳꓻ ꓪ ꓟ ꓕꓱ ꓟ ꓔꓯ ꓣꓳ ꓠꓬ ꓙꓳˍ ꓟ ꓗꓪ ꓐꓰ ꓬꓲ ꓠꓬꓲ ꓖꓴ ꓣꓴ ꓡ ꓟ ꓥ ꓡꓳ꓿ ꓖꓳ ꓟ ꓐꓳ ꓓꓳ ꓠꓬꓲ ꓖꓴ ꓕꓽ ꓖꓶ ꓠꓬꓲ ꓖꓴ ꓕꓽ ꓤ ꓖꓶ ꓐꓰ ꓢꓯꓼ ꓖꓶ ꓠꓲꓹ ꓫꓵˍ ꓡꓳ꓿ ꓬꓳ-ꓫꓴ ꓖꓳ ꓘꓹ ꓡꓯ ꓐꓽ ꓖꓳ ꓥ ꓟꓲ ꓬꓲ ꓪꓽ ꓠꓬ ꓙꓱ ꓠꓲꓹ ꓗꓪ ꓐꓰ ꓟꓳꓻ ꓬꓲ ꓪꓽ ꓟꓳꓻ ꓪ ꓟ ꓠꓬ ꓞꓳ ꓫꓵ ꓓꓽ ꓟ ꓥꓳ꓿ ꓖꓳ ꓟ ꓟꓲ ꓬꓲ ꓪꓽ ꓠꓬ ꓪꓴ-ꓢ ꓐꓯ ꓘꓶ ꓔꓯ ꓡꓯ ꓛꓱˍ ꓡꓳ꓿ ꓞꓲ ꓪꓽ ꓠꓬ ꓖꓳ ꓟꓳꓻ ꓗꓷ ꓕꓯ ꓠꓬ ꓮ ꓡꓲ ꓗꓷ ꓬꓰ ꓙꓴ ꓬꓰˍ ꓡꓳ ꓟꓳ꓿ ꓠꓬꓲꓸ ꓠꓬꓲ ꓣꓳ ꓟꓳꓻˍ ꓟ ꓥ ꓕꓽ ꓑꓳ ꓑ ꓙꓽˍ ꓟ ꓥ ꓕꓽ ꓑꓳ ꓣꓳ ꓙꓴ ꓠꓲ ꓐꓰ ꓐꓯ ꓕꓯ ꓠꓽ ꓟꓲ ꓠꓯ ꓦꓬꓼ ꓠꓬꓲ ꓕꓯ ꓟ ꓗꓪ ꓕꓲ ꓠꓬꓲ ꓫꓸ ꓣꓳ ꓠꓬ ꓣꓳ ꓠꓽ ꓟꓽ ꓦꓰꓼ ꓐ ꓡ ꓟ ꓟꓳ꓿ ꓖꓳ ꓟ ꓐꓳ ꓓꓳ ꓣꓳ ꓠꓬ ꓬꓳ-ꓫꓴ ꓘꓹ ꓡꓯ ꓐꓽ ꓐꓳ ꓡꓰ ꓐꓰ ꓟꓳꓻ ꓪ ꓥ ꓟꓲ ꓬꓲ ꓪꓽ ꓠꓬ ꓟꓽ ꓙꓴ꓾ ꓑ ꓙꓽ ꓪ ꓥ ꓟꓲ ꓟꓽ ꓙꓴ꓾ ꓠꓲꓹ ꓪꓳꓼ ꓪꓳꓼ ꓐꓰ ꓪꓴ-ꓢ ꓐꓯ ꓘꓶ ꓗꓪ ꓐꓰ ꓬꓲ ꓪꓽ ꓠꓬ ꓐꓯ ꓓꓳ ꓢꓲ ꓠꓲ ꓦꓰꓼ ꓓꓳ ꓡ ꓟ ꓗꓪ ꓐꓰ ꓬꓲ ꓪꓽ ꓠꓬ ꓧꓪ ꓬꓰ ꓡꓳ꓿ ꓣꓳ ꓔꓯ ꓢꓴ ꓓꓴ ꓥ ꓡꓳ꓿ ꓖꓳ ꓟ ꓐꓳ ꓓꓳ ꓮ ꓟꓶ ꓡꓳꓹ ꓬꓰ ꓟ ꓦꓬꓼ ꓠꓬꓲ ꓗꓪ ꓮ ꓡꓲ ꓫꓵ ꓠꓴ ꓑ ꓙꓽ ꓪ ꓥ ꓟꓲ ꓮ ꓡꓲ ꓫꓵ ꓙꓴ ꓬꓲꓼ ꓓꓴ ꓠꓴ ꓟꓳꓻ ꓪ ꓥ ꓟꓲ ꓠꓴ ꓔꓯ ꓪꓴ-ꓢ ꓟꓽ ꓔꓳꓹ ꓙꓳ ꓝꓲ꓿ ꓬꓲ ꓔꓯ ꓠꓲꓹ ꓠꓵ ꓢꓴ ꓔꓯ ꓐꓹ ꓐ ꓪꓴ-ꓢ ꓬꓲ ꓔ ꓙ ꓡꓳ꓿ ꓬꓲ ꓓꓴ ꓡꓯꓼ ꓠꓲ ꓗꓽ ꓔ ꓖꓶˍ ꓥꓳ꓿ ꓬꓰ-ꓢꓴ ꓢꓲꓽ ꓗꓪ ꓐꓰ ꓗꓽ ꓔ ꓖꓶˍ ꓥꓳ ꓐꓰ ꓪꓴ-ꓢ ꓐꓯ ꓘꓶ ꓠꓯꓸꓼ ꓗꓪ ꓠꓲꓹ ꓗꓴ ꓟꓶ ꓝꓲ ꓐꓰ ꓢꓯꓼ ꓖꓶ ꓩꓴ ꓡ ꓡꓳ꓿